ꓧꓪ ꓧꓪ ꓑꓱꓸ ꓕꓲ ꓙꓵꓹ ꓡꓲꓽ ꓒꓲꓼ ꓐꓰ ꓫꓸ ꓕꓱˍ ꓟ ꓙꓵꓽ ꓗꓪ ꓠꓬ ꓡꓲꓽ ꓒꓲꓼ ꓬꓲ ꓢꓳꓹ ꓟꓶ ꓔꓯ ꓟꓳꓸ ꓠ ꓠꓹ ꓓꓴ ꓬꓰ ꓡꓯ꓿ ꓡꓲꓽ ꓒꓲꓼ ꓐꓯˍ ꓟ ꓬꓲ ꓟꓸ ꓟꓲꓽ ꓔꓯ ꓣꓳꓽ ꓟꓽ ꓧꓪꓸ ꓢꓲ ꓕꓯ ꓟꓽ ꓢꓪꓸ ꓢꓲ ꓕꓯ ꓡꓲꓽ ꓒꓲꓼ ꓒꓬꓱꓼ ꓡ ꓟ ꓓꓽ ꓪꓴꓸ ꓬꓲ ꓢꓳꓹ ꓟꓶ ꓔꓯ ꓧꓪ ꓠꓬꓲ ꓠ ꓗꓹ ꓡꓳ꓿ ꓢꓲ ꓠꓲꓹ ꓙꓳ ꓒ ꓑꓳꓹ ꓐꓳ ꓦ ꓠꓽ ꓐꓯ ꓢꓴ ꓟ ꓡꓰ ꓮ ꓡꓲ ꓐꓯ ꓥ ꓐꓯ ꓠꓬ ꓡꓲꓽ ꓒꓲꓼ ꓒꓬꓱꓼ ꓡ ꓟ ꓓꓽ ꓪꓴꓸ ꓬꓲ ꓢꓳꓹ ꓟꓶ ꓠꓬ ꓞꓳ ꓤ ꓠꓯꓸꓼ ꓗꓪ ꓠꓱꓸ ꓐꓯꓼ ꓞꓳ ꓤ ꓐꓰ ꓟꓽ ꓪꓽ ꓡꓯꓽ ꓘꓳ ꓟꓽ ꓫꓱꓹ ꓡꓯꓽ ꓘꓳ ꓟ ꓫꓷꓹ ꓗꓪ ꓐꓰ ꓒꓬꓱꓼ ꓡ ꓟ ꓥ ꓡꓳ ꓐꓰ ꓕꓱ ꓡꓱ ꓐꓯˍ ꓡꓳ꓿ ꓕꓲ ꓠꓬ ꓟꓲ ꓠꓯ ꓞꓳ ꓤ ꓠꓯꓸꓼ ꓗꓪ ꓕꓲ ꓫꓵꓼ ꓒꓬꓱꓼ ꓡ ꓠꓬ ꓖꓳ ꓟ ꓔꓯ ꓮ ꓡꓲ ꓬꓰ ꓓꓴ ꓥ ꓓꓵꓽ ꓙꓽˍ ꓟ ꓕꓱ ꓡꓱ ꓙꓳ ꓡ ꓟ ꓥ ꓪ꓿ ꓖꓳ ꓟ ꓑꓶꓸ ꓓꓴ ꓠꓲ ꓞꓳ ꓤ ꓠꓬ ꓣꓳꓽ ꓗꓳꓹ ꓡꓳ ꓗꓪ ꓕꓲ ꓫꓵꓼ ꓒꓬꓱꓼ ꓡ ꓠꓬ ꓮ ꓡꓲ ꓢꓲ ꓬꓰ ꓠꓹ ꓟ ꓮ ꓡꓲ ꓢꓲ ꓠꓲꓹ ꓟ ꓧꓪꓸ ꓛꓲꓽ ꓓꓴ ꓒꓬꓱꓼ ꓡ ꓟ ꓕꓱ ꓟ ꓔꓯ ꓔꓳꓹ ꓜꓳꓽ ꓡ ꓟ ꓥ ꓪ꓿ ꓣꓳꓽ ꓔꓬ ꓟ ꓚꓳ ꓡꓳ ꓡꓳ ꓗꓪ ꓢꓯꓸ ꓔꓬ ꓟ ꓥ ꓔ ꓑꓳꓸ ꓠꓬ ꓣꓳꓽ ꓚꓳ ꓡꓳ ꓗꓪ ꓒꓬꓱꓼ ꓔꓬ ꓟ ꓥ ꓔ ꓑꓳꓸ ꓡꓰ ꓧꓪꓸ ꓛꓲꓽ ꓖꓶ ꓡ ꓟ ꓢꓷꓸ ꓡꓰ ꓝꓲˍ ꓟ ꓠꓲꓹ ꓟ ꓠꓯꓸꓼ ꓗꓪ ꓔꓳꓹ ꓜꓳꓽˍ ꓟ ꓠꓲꓹ ꓟ ꓟꓽ ꓗꓸ ꓛꓲꓽ ꓝꓲˍ ꓟ ꓠꓲꓹ ꓟ ꓔꓯ ꓡꓲꓽ ꓡꓰ ꓝꓲˍ ꓟ ꓕꓱ ꓡꓱ ꓫꓵꓽ ꓕꓲ ꓫꓵꓽ ꓡꓰ ꓕꓲ ꓫꓵꓽ ꓔꓳꓹ ꓜꓳꓽ ꓡ ꓟ ꓥ ꓪ꓿ ꓕꓱ ꓡꓱ ꓞꓳ ꓤ ꓠꓯꓸꓼ ꓗꓪ ꓔꓳꓹ ꓜꓳꓽ ꓡ ꓟ ꓕꓲ ꓫꓵꓽ ꓡꓰ ꓕꓲ ꓫꓵꓽ ꓔꓯ ꓔꓳꓹ ꓧꓪꓸ ꓡꓰ ꓠꓹ ꓟ ꓐꓱ ꓶ ꓞꓳ ꓤ ꓠꓬ ꓢꓯꓼ ꓕꓵꓼ ꓢꓷꓸ ꓢꓯꓸ ꓔꓬ ꓟ ꓥ ꓪ꓿ ꓕꓱ ꓡꓱ ꓔꓳꓹ ꓜꓳꓽ ꓡ ꓟ ꓔꓯ ꓔꓳꓹ ꓧꓪꓸ ꓡꓰ ꓠꓹ ꓟ ꓚꓱꓹ ꓠꓯꓸꓼ ꓗꓪ ꓟꓽ ꓓ ꓚꓬꓹ ꓟ ꓚꓱꓹ ꓔꓯ ꓣꓱꓽ ꓠꓹ ꓟ ꓶꓻ ꓤ ꓶꓻ ꓟꓲ ꓕꓱ ꓡꓱ ꓫꓵꓽ ꓶꓻ ꓤ ꓔꓯ ꓫꓬꓹ ꓠꓹ ꓟ ꓓꓵꓽ ꓙꓽ ꓡ ꓟ ꓡꓰ ꓐꓰ ꓕꓲ ꓡꓰ ꓣꓳ ꓢꓯꓸ ꓔꓬ ꓟ ꓙꓵꓻ ꓗꓪ ꓣꓳ ꓔꓯ ꓟꓽ ꓠ ꓓꓴ ꓡꓰ ꓠ ꓗꓽ ꓕ ꓠꓹ ꓟ ꓐꓱ ꓶ ꓪꓴꓽ ꓡ ꓟꓴ ꓡ ꓠꓹ ꓟ ꓐꓱ ꓶ ꓕꓱ ꓡꓱ ꓓꓵꓽ ꓙꓽˍ ꓟ ꓥ ꓪ꓿ ꓕꓱ ꓡꓱ ꓔꓳꓹ ꓜꓳꓽˍ ꓟ ꓥ ꓪ꓿ ꓣꓳ ꓗꓳ ꓡꓳ ꓗꓪ ꓒꓬꓱꓼ ꓡ ꓟ ꓕꓱ ꓟ ꓠꓬ ꓣꓳ ꓐꓱ ꓶ ꓢꓷꓸ ꓡꓰ ꓓꓴ ꓢꓷꓸ ꓙ ꓟꓳ ꓙ ꓓꓴ ꓗꓷ ꓡꓰ ꓢꓲ ꓠꓬꓲ ꓙꓲˍ ꓟ ꓙꓲˍ ꓟ ꓔꓯ ꓢꓷꓸ ꓡ ꓟ ꓥ ꓪ꓿ ꓖꓳ ꓡꓱ ꓣꓳ ꓚꓳ ꓡꓳ ꓗꓪ ꓒꓬꓱꓼ ꓡ ꓟ ꓥ ꓔ ꓑꓳꓸ ꓔꓯ ꓧꓪꓸ ꓡꓰ ꓠꓹ ꓟ ꓐꓱ ꓶ ꓮ ꓡꓲ ꓢꓷꓸ ꓢꓯꓼ ꓕꓵꓼ ꓓꓴ ꓥ ꓐꓰ ꓪꓴꓽ ꓡ ꓟꓴ ꓡ ꓠꓹ ꓟ ꓐꓱ ꓶ ꓢꓯꓼ ꓕꓵꓼˍ ꓟ ꓡꓲꓽ ꓒꓲꓼ ꓕꓱ ꓡꓱ ꓒꓬꓱꓼ ꓡ ꓟ ꓥ ꓪ꓿ ꓖꓳ ꓟ ꓑꓶꓸ ꓓꓴ ꓕꓱ ꓡꓱ ꓣꓳ ꓑ ꓕꓲ ꓗꓪ ꓒꓬꓱꓼ ꓡ ꓟ ꓔꓯ ꓔꓳꓹ ꓧꓪꓸ ꓡꓰ ꓠꓹ ꓟ ꓬꓰˍ ꓟ ꓥ ꓔ ꓑꓳꓸ ꓠꓬ ꓣꓳ ꓠꓯꓸꓼ ꓗꓪ ꓢꓳ ꓣꓴˍ ꓟ ꓕꓱ ꓡꓱ ꓗꓷ ꓡ ꓓꓴ ꓟ ꓥ ꓪ꓿ ꓮꓽ ꓠꓴ ꓟ ꓞꓳ ꓤ ꓐꓴ ꓮꓽ ꓠꓴ ꓟ ꓒꓵꓽ ꓒ ꓐꓴ ꓟꓸ ꓖꓶ ꓡ ꓟ ꓫꓬ ꓪꓽ ꓬꓲ ꓪꓽ ꓔꓳꓹ ꓜꓳꓽˍ ꓟ ꓥ ꓔ ꓑꓳꓸ ꓔꓯ ꓐꓳ ꓔ ꓟ ꓬꓲ ꓪꓽ ꓗꓪ ꓔꓳ ꓧꓪꓸ ꓡꓰ ꓠꓹ ꓟ ꓐꓱ ꓶ ꓣꓱꓽˍ ꓟ ꓚꓱꓹ ꓕꓱ ꓟ ꓠꓬ ꓣꓳ ꓐꓱ ꓶ ꓢꓳ ꓣꓴ ꓠꓹ ꓟ ꓗꓷ ꓡꓰ ꓓꓴ ꓟ ꓥ ꓪ꓿ ꓖꓳ ꓡꓱ ꓢꓳ ꓣꓴˍ ꓟ ꓠꓯꓸꓼ ꓗꓪ ꓚꓳ ꓣꓳ ꓠꓬꓲꓸ ꓠꓬꓲ ꓠꓬ ꓟꓲ ꓠꓯ ꓢꓷꓸ ꓠꓲꓹ ꓠꓯꓸꓼ ꓗꓪ ꓪꓴꓽ ꓡ ꓟꓴ ꓡ ꓢꓲ ꓟꓬꓽ ꓠꓬꓲ ꓐꓶꓸ ꓠꓬꓲ ꓗꓳꓽ-ꓑꓬꓴ-ꯇ ꓲ-ꓕ-ꓠꓯꓸ ꓐꓯˍ ꓟ ꓦ ꓐ ꓟꓵꓽ ꓗꓪ ꓙꓲˍ ꓟ ꓕꓱ ꓡꓱ ꓫꓵꓽ ꓕꓲ ꓫꓵꓽ ꓡꓰ ꓕꓲ ꓫꓵꓽ ꓕꓱ ꓡꓱ ꓓꓳ ꓡ ꓓꓴ ꓟ ꓥ ꓪ꓿ ꓠꓬꓲꓽ ꓫꓵꓽ ꓕꓲ ꓫꓵꓽ ꓠꓬ ꓞꓳ ꓤ ꓠꓯꓸꓼ ꓗꓪ ꓧꓪꓽ ꓗꓳ ꓓꓱꓽ ꓘꓴꓽ ꓗꓪ ꓠꓲꓹ ꓟ ꓘꓴꓽ ꓗꓪ ꓘꓳ ꓣꓴ ꓐ ꓡ ꓟ ꓘꓳ ꓣꓴ ꓟꓽ ꓐ ꓡ ꓟ ꓐꓯˍ ꓟ ꓕꓱ ꓡꓱ ꓫꓵꓽ ꓙꓳˍ ꓡꓳ꓿ ꓣꓳ ꓚꓳ ꓡꓳ ꓗꓪ ꓣꓳ ꓗꓳꓸ ꓡꓳ ꓗꓪ ꓒꓬꓱꓼ ꓡ ꓟ ꓔꓳꓹ ꓜꓳꓽˍ ꓟ ꓔꓯ ꓧꓪꓸ ꓡꓰ ꓠ ꓢꓯꓼ ꓕꓵꓼˍ ꓟ ꓠꓯꓸꓼ ꓗꓪ ꓔꓳꓹ ꓜꓳꓽˍ ꓟ ꓠꓯꓸꓼ ꓗꓪ ꓚꓳ ꓔꓳꓹ ꓜꓳꓽˍ ꓟ ꓠꓬ ꓣꓳ ꓐꓱ ꓶ ꓢꓯꓼ ꓪꓽ ꓖꓳ ꓟ ꓡꓰ ꓟꓽ ꓞꓲ ꓣꓳ ꓐꓱ ꓶ ꓙꓲ ꓖꓴ ꓙꓳˍ ꓟ ꓔꓯ ꓘꓳ ꓣꓴ ꓢꓲ ꓣꓳ ꓐꓱ ꓶ ꓙꓲ ꓖꓴ ꓟꓽ ꓙꓳˍ ꓟ ꓣꓳ ꓐꓱ ꓶ ꓣꓱꓽ ꓟꓽ ꓬꓰˍ ꓟ ꓥ ꓔ ꓑꓳꓸ ꓔꓯ ꓠꓬ ꓡꓳꓺ ꓗꓷ ꓠ ꓗꓹ ꓡꓳ꓿ ꓢꓯꓸ ꓔꓬ ꓟ ꓞꓳ ꓤ ꓮꓽ ꓙꓵ ꓠꓬ ꓣꓳ ꓚꓳ ꓡꓳ ꓗꓪ ꓣꓳ ꓗꓳꓸ ꓡꓳ ꓗꓪ ꓟ ꓒꓬꓱꓼ ꓡ ꓟ ꓮꓽ ꓙꓵ ꓕꓯꓽ ꓢꓲ ꓗꓪ ꓛꓳꓽ ꓢꓷ ꓢꓯꓸ ꓔꓬ ꓟ ꓥ ꓪ꓿ ꓖꓳ ꓡꓱ ꓥ ꓟꯤ ꓣꓳ ꓚꓳ ꓡꓳ ꓗꓪ ꓣꓳ ꓑ ꓕꓲ ꓗꓪ ꓒꓬꓱꓼ ꓔꓬ ꓟ ꓮꓽ ꓙꓵ ꓠꓬ ꓣꓳ ꓐꓱ ꓶ ꓙꓲ ꓖꓴ ꓙꓳˍ ꓟ ꓐꓰ ꓣꓳ ꓐꓱ ꓶ ꓙꓲ ꓖꓴ ꓟꓽ ꓙꓳˍ ꓟ ꓣꓳ ꓔꓯ ꓐꓬ ꓡꓰ ꓝꓲˍ ꓟ ꓣꓳ ꓐꓱ ꓶ ꓙꓽ ꓫꓸ ꓠꓬꓲ ꓔ ꓟ ꓥ ꓟꓲ ꓙꓳˍ ꓡꓳ꓿ ꓖꓳ ꓡꓱ ꓥ ꓟꓲ ꓢꓯꓸ ꓔꓬ ꓟ ꓞꓳ ꓤ ꓐꓴ ꓠꓯꓸꓼ ꓗꓪ ꓚꓲ ꓛꓬ ꓐꓱ ꓶ ꓙꓲ ꓖꓴ ꓙꓳˍ ꓟ ꓔꓯ ꓢꓲ ꓚꓰ ꓢꓲ ꓚꓲ ꓛꓬ ꓐꓱ ꓶ ꓙꓲ ꓖꓴ ꓟꓽ ꓙꓳˍ ꓟ ꓣꓱꓽ ꓟꓽ ꓬꓰˍ ꓟ ꓮꓽ ꓙꓵ ꓔꓯ ꓠꓬ ꓡꓳ ꓗꓷˍ ꓟ ꓢꓲ ꓚꓰ ꓔ ꓟ ꓟꓽ ꓙꓳˍ ꓟ ꓕꓱ ꓡꓱ ꓫꓵꓽ ꓙꓳˍ ꓡꓳ꓿ ꓕꓱ ꓡꓱ ꓞꓳ ꓤ ꓠꓯꓸꓼ ꓗꓪ ꓘꓳ ꓣꓴ ꓐ ꓡ ꓟ ꓢꓲ ꓚꓰ ꓐ ꓡ ꓟ ꓖꓳ ꓟ ꓡꓰ ꓟꓽ ꓥ ꓠꓬ ꓟꓽ ꓘꓳ ꓣꓴ ꓐ ꓡ ꓟ ꓕꓱ ꓡꓱ ꓞꓳ ꓤ ꓠꓯꓸꓼ ꓗꓪ ꓙꓳˍ ꓟ ꓔꓯ freedom of choice ꓐꓰ ꓣꓳ ꓚꓲ ꓛꓬ ꓠꓯꓸꓼ ꓗꓪ ꓒꓴ ꓒꓴ ꓡꓯꓽ ꓡꓯ ꓢꓲ ꓐ ꓡ ꓟ ꓐꓯˍ ꓟ ꓠꓬ ꓟꓽ ꓓ ꓬꓳꓸ ꓚꓬꓹ ꓟ ꓥ ꓪ꓿ ꓚꓲ ꓛꓬ ꓞꓲꓼ ꓗꓪ ꓚꓲ ꓛꓬ ꓕꓲ ꓦꓲ ꓘꓴꓽ ꓗꓪ ꓞꓳ ꓫꓵꓽˍ ꓐꓰ ꓣꓳ ꓢꓯꓸ ꓔꓬ ꓠꓹ ꓟ ꓐꓱ ꓶ ꓒꓴ ꓒꓴ ꓡꓯꓽ ꓡꓯ ꓢꓲ ꓚꓵ ꓐ ꓡ ꓠ ꓣꓳ ꓠꓬ ꓢꓳ ꓣꓳ ꓠ ꓗꓹ ꓡꓳ꓿ ꓟꓸ ꓟꓲ ꓔꓯ ꓕꓲ ꓘꓴꓸ ꓗꓪ ꓠꓽ ꓢꓲ ꓓꓴ ꓥꓳ ꓛꓲ ꓡ ꓟꓸ ꓕꓲ ꓫꓵꓽ ꓠꓽ ꓗꓪ ꓝꓸ ꓢꓷꓸ ꓣꓳ ꓠ ꓠꓹ ꓓꓴ ꓬꓰ ꓡꓯ꓿